ꓙꓲ-ꓢꓴ ꓧꓪ ꓧꓪ ꓬꓲ ꓠꓬꓲ ꓣꓳ ꓕꓲ ꓡꓬ ꓐꓰ ꓦ ꓢꓯꓼ ꓪꓽ ꓣꓳ ꓓꓴ ꓡꓴꓽ ꓘꓹ ꓕꓶ 18 ꓕꓱ 35 ꓝꓲ ꓐꓰ 43 ꓝꓲ ꓗꓪ ꓛꓲ ꓥ ꓡꓳ꓿ ꓬꓰ-ꓢꓴ ꓠꓬ ꓙꓱ-ꓡꓳ-ꓘꓳ ꓡꓳ ꓒꓱ ꓗꓪ ꓠꓶꓽ ꓡ ꓕꓯ ꓟꓬ ꓔꓶ ꓕꓲ ꓣꓳ ꓠꓬ ꓙ ꓖꓴ ꓘꓶꓽ ꓗꓪ ꓠꓬꓲꓸ ꓠꓸ ꓢꓲ ꓤ ꓓꓰꓽ ꓔꓬ ꓡꓳ꓿ ꓞꓳ ꓜꓴꓻ ꓗꓳꓸ ꓙꓰ ꓔꓬ ꓟ ꓔꓯ ꓬꓲ ꓑ ꓙꓽ ꓠꓬ ꓕꓱ ꓟ ꓮꓸ ꓫꓵ ꓥ ꓡ ꓐꓰ ꓠꓽ ꓠꓬꓲˍ ꓡꓳ꓿ ꓬꓲ ꓪꓽ ꓡꓰ ꓠ-ꓢ-ꓡꓱ ꓢꓴ ꓬꓰ-ꓢꓴ ꓗꓳꓸ ꓙꓰ ꓔꓬ ꓡꓳ ꓐꓯ ꓖꓶ ꓗꓸ ꓠꓬ ꓬꓲ ꓘꓴ ꓔꓴ ꓡ ꓢꓲ ꓓ-ꓪꓵ ꓝꓲ ꓤ ꓡꓯꓹ ꓤ ꓬꓰ-ꓢꓴ ꓥꓪ ꓔꓯ ꓫꓱꓸ ꓤ ꓡꓰ ꓐꓯˍ ꓡꓳ꓿ ꓬꓲ ꓟꓲ ꓕꓯꓽ ꓢꓲ ꓗꓪ ꓙꓲ ꓔꓬ ꓢꓴ ꓡꓰ ꓖꓳ ꓡꓱ ꓟꓽ ꓘꓴ ꓠꓹ ꓟ ꓬꓲ ꓔꓯ ꓕꓽ ꓟꓲ ꓬꓰˍ ꓠꓬ ꓪ ꓜꓲ ꓘꓴ ꓢꓲ ꓓ-ꓪꓵ ꓝꓲ ꓤ ꓡꓯꓹ ꓤꓳ ꓥꓪ ꓔꓯ ꓫꓱꓸ ꓤ ꓡꓰ ꓐꓯˍ ꓡꓳ꓿ ꓖꓳ ꓕꓯ ꓬꓰ-ꓢꓴ ꓦꓰꓼ ꓡꓰ ꓢꓲ ꓬꓲ ꓔꓯ ꓬꓲ ꓔꓬ ꓗꓪ ꓧꓳꓽ ꓡ ꓠꓹ ꓟ ꓕꓳ ꓪꓽ ꓖꓶˍ ꓡꓳ꓿ ꓬꓲ ꓛꓲ ꓡ ꓠꓬ ꓬꓲ ꓔꓯ ꓠꓴ ꓐꓱ ꓶ ꓥꓪ ꓔꓯ ꓮꓸ ꓫꓵ ꓬꓰ ꓖꓶ ꓝꓲ ꓠꓲꓹ ꓫꓵˍ ꓡ ꓐꓰ ꓠꓽ ꓠꓬꓲˍ ꓡꓳ꓿ ꓬꓲ ꓡꓰ ꓢꓲ ꓒꓽꓳ ꓥꓪ ꓠꓬꓲ ꓟꓳꓻ ꓡ ꓠꓲꓹ ꓫꓵˍ ꓡꓳ ꓐꓰ ꓒꓳꓹ ꓖꓶˍ ꓡꓳ꓿ ꓬꓰ-ꓢꓴ ꓡꓰ ꓬꓲ ꓔꓯ ꓠꓴ ꓠꓬꓲ ꓟꓳꓻ ꓡ ꓝꓲ ꓠꓴ ꓙꓵꓻ ꓠꓲꓹ ꓡꓰ ꓠꓴ ꓔꓯ ꓓꓻ ꓡꓰ ꓝꓲꓳ ꓐꓯ ꓖꓶˍ ꓡꓳ꓿ ꓖꓳ ꓡꓱ ꓠꓬ ꓞꓹ ꓐꓲ ꓬꓲ ꓠꓬꓲ ꓟꓳꓻ ꓡ ꓢꓲ ꓬꓰ-ꓢꓴ ꓔꓯ ꓛꓳ ꓙꓰ ꓢꓲ ꓠꓬꓲ ꓪꓴ-ꓢ ꓔꓯ ꓟꓲ ꓓꓳꓽ ꓖꓶˍ ꓡꓳ꓿ ꓖꓳ ꓟ ꓔꓯ ꓞꓳ ꓜꓴꓻ ꓟꓳꓻ ꓗꓷˍ ꓠꓬ ꓬꓲ ꓪꓽ ꓟꓲ ꓪꓴ-ꓢ ꓔꓯ ꓫꓱꓸ ꓖꓶˍ ꓡꓳ꓿ ꓣꓳ ꓠꓬ ꓫꓸ ꓙꓵˍ ꓥ ꓟꓲ ꓠꓲꓹ ꓢ ꓥ ꓟꓲ ꓣꓳ ꓬꓲꓼ ꓬꓰˍ ꓟ ꓔꓯ ꓖꓶ ꓢꓴ ꓠꓬ ꓢꓲ ꓒꓽ ꓥ ꓡꓳ꓿ ꓢꓲ ꓒꓽ ꓠꓬ ꓣꓳ ꓔꓯ ꓮ ꓕꓯꓽ ꓟꓲ ꓟꓽ ꓡꓳ ꓗꓷ꓿ ꓠꓴ ꓙꓵꓻ ꓠꓲꓹ ꓗꓪ ꓐꓰ ꓬꓲ ꓔꓯ ꓮ ꓕꓯꓽ ꓟꓲ ꓪꓽ ꓪꓴꓽ ꓘꓳꓹ ꓢꓲ ꓶꓼ ꓓꓰꓽˍ ꓠꓬ ꓖꓶ ꓡ ꓥꓳ꓿ ꓠꓬꓲ ꓟꓽ ꓟꓳꓻ ꓒ ꓠꓬ ꓪꓴ-ꓢ ꓗꓪ ꓐꓰ ꓠꓬ ꓥꓪ ꓠꓬꓲ ꓟꓳꓻ ꓡ ꓥꓳ ꓐꓰ ꓙꓵꓻ ꓢꓲ ꓢꓲ ꓒꓽꓳ ꓥꓪ ꓔꓯ ꓫꓱꓸ ꓤ ꓡꓰ ꓐꓰ ꓓꓰꓽˍ ꓠꓬ ꓪꓴ-ꓢ ꓠꓬ ꓬꓲ ꓔꓯ ꓠꓬꓲ ꓟꓳꓻ ꓡ ꓝꓲˍ ꓡꓳ꓿ ꓣꓳ ꓥ ꓟꓲ ꓢꓲ ꓒꓽ ꓥꓪ ꓠꓯꓸꓼ ꓗꓪ ꓔꓬ ꓥꓪ ꓔꓯ ꓮ ꓕꓯꓽ ꓟꓲ ꓬꓰ ꓙ ꓔꓬ ꓐꓰ ꓙꓵꓻ ꓢꓲ ꓢꓲ ꓒꓽ ꓔꓯ ꓪꓽ ꓪꓴꓽ ꓘꓳꓹ ꓢꓲ ꓒꓽ ꓔꓯ ꓮ ꓕꓯꓽ ꓟꓲ ꓶꓼ ꓓꓰꓽ ꓪꓽ ꓘꓴ ꓢꓲ ꓞꓳ ꓙꓳ ꓢꓯꓸ ꓔꓬ ꓐꓷˍ ꓠꓬ ꓣꓱꓽ ꓬꓰˍ ꓟ ꓣꓱꓽ ꓛꓰ ꓟꓶ ꓠꓹ ꓟ ꓥ ꓡꓳ ꓐꓰ ꓐꓯ ꓢꓲ ꓟꓸ ꓟꓲ ꓙꓵꓹ ꓕꓱ ꓗꓪ ꓛꓲ ꓠꓹ ꓡꓳ꓿ ꓠꓹ ꓡꓳ ꓗꓷ ꓖꓶ ꓡ ꓢ ꓙꓲ-ꓢꓴ ꓔꓯ ꓗꓷ ꓫꓸ ꓟꓳ ꓪ꓿